ꓕꓲ ꓟꓵ ꓡꓰ ꓕꓲ ꓟꓵ ꓗꓪ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓮ ꓐ ꓟ ꓣꓱꓽ ꓢꓴ ꓐꓴ ꓔꓯ ꓪꓴ-ꓢ ꓶꓼ ꓤ ꓫꓵꓸ ꓤ ꓖꓶ ꓡꓳ ꓐꓯ ꓟ ꓕꓲ ꓓꓵꓽ ꓒꓳ ꓗꓪ ꓐꓰ ꓢꓷ ꓙ ꓟꓳ ꓙ ꓩꓴ ꓡ ꓥꓳ꓿ ꓪꓴ-ꓢ ꓔꓯ ꓠꓲꓹ ꓠꓴ ꓗꓴ ꓔ ꓟ ꓤ ꓠꓱ ꓔꓯ ꓪꓴ-ꓢ ꓶꓼ ꓤ ꓫꓵꓸ ꓤ ꓮ ꓟꓬꓹ ꓖꓶˍ ꓡꓳ꓿ ꓬꓲ ꓡꓰ ꓤ ꓠꓱ ꓤ ꓖꓳ ꓟ ꓔꓯ ꓠꓬꓲ ꓙꓽ ꓡꓳ ꓙꓽ ꓡꓳ꓾ ꓔ ꓙꓽ ꓡꓳ꓾ ꓗꓪ ꓫꓵ ꓖꓶˍ ꓡꓳ꓿ ꓤ ꓠꓱ ꓤ ꓖꓳ ꓟ ꓠꓬ ꓫꓵꓽ ꓫꓬ ꓟ ꓦ ꓠꓯꓸꓼ ꓗꓪ ꓕꓲ ꓠꓵ ꓕꓲ ꓒꓳꓹ ꓪꓴꓽ ꓡ ꓟꓴ ꓡ ꓢꓲ ꓢꓯꓼ ꓙꓳ ꓡ ꓡꓳ꓿ ꓘꓶꓽ ꓫꓵꓼ ꓡꓴ ꓗꓪ ꓓ-ꓪꓵ ꓔꓯ ꓡꓳ ꓠꓬꓲ ꓪꓴ-ꓢ ꓡꓰ ꓬꓲ ꓔꓯ ꓱ ꓖꓴ ꓟꓽ ꓓ ꓟ ꓣꓱꓽ ꓛꓰ ꓖꓶˍ ꓡꓳ꓿ ꓬꓲ ꓗꓳ ꓓꓴꓽ ꓠꓬ ꓮ ꓘꓶꓸ ꓣꓳˍ ꓟꓲ ꓡ ꓞꓳ ꓓꓽ ꓟ ꓔꓯ ꓢꓰꓼ ꓧꓪ ꓘꓴˍ ꓡꓳ꓿ ꓕꓱ ꓟ ꓠꓬ ꓓ-ꓪꓵ ꓞꓲꓼ ꓣꓳˍ ꓗꓳ ꓓꓴꓽ ꓣꓳ ꓥ ꓟꓲ ꓪꓴ-ꓢ ꓔꓯ ꓦ ꓡꓱ ꓗꓴ ꓠꓲꓹ ꓠꓴ ꓗꓴ ꓠꓬꓲ ꓥ ꓡꓳ꓿ ꓤ ꓠꓱ ꓤ ꓐꓴ ꓪꓴ-ꓢ ꓔꓯ ꓠꓲꓹ ꓠꓴ ꓗꓷ ꓕꓯ ꓮ ꓐ ꓮ ꓟ ꓣꓱꓽ ꓢꓴ ꓮ ꓘꓶꓸ ꓪꓴꓽ ꓧꓶ ꓟꓽ ꓛꓵ꓿ ꓮ ꓐ ꓮ ꓟ ꓠꓬ ꓚꓲ ꓛꓬ ꓤ ꓠꓱ ꓐꓴˍ ꓐꓰ ꓮ ꓕꓯ ꓟꓲ ꓕꓲ ꓞꓲ ꓡꓱꓸꓼ ꓟꓽ ꓔꓬ꓿ ꓪꓴ-ꓢ ꓠꓽ ꓮ ꓕꓯ ꓟꓲ ꓔꓬ ꓡꓳ꓿ ꓣꓳꓽ ꓠꓬ ꓚꓲ ꓛꓬ ꓤ ꓠꓱ ꓮ ꓗꓪ ꓙꓰ ꓟ ꓗꓪ ꓗ ꓙꓰ ꓟꓶ ꓟꓽ ꓘꓴˍ ꓟꓲ ꓪꓴ-ꓢ ꓠꓽ ꓬꓲ ꓪꓽ ꓐꓴ ꓮ ꓡꓲ ꓗꓪ ꓙꓰˍ ꓠꓬ ꓮ ꓡꓲ ꓗꓪ ꓔꓬ ꓡꓳ꓿ ꓣꓳꓽ ꓤ ꓠꓱ ꓪꓴ-ꓢ ꓔꓯ ꓟꓽ ꓙꓳ꓾ ꓪꓴ-ꓢ ꓔꓯ ꓟꓽ ꓠꓲꓹ ꓠꓴ ꓕꓯ ꓠꓽ ꓮ ꓐ ꓮ ꓟ ꓐꓴ ꓔꓯˍ ꓟꓲ ꓒꓴˍ ꓥꓳ ꓐꓰ ꓠꓴ ꓓꓴ ꓙꓽ ꓡ꓿ ꓪꓴ-ꓢ ꓔꓯ ꓟꓽ ꓙꓳˍ ꓟ ꓤ ꓠꓱ ꓤ ꓠꓬ ꓮ ꓐ ꓮ ꓟ ꓔꓯˍ ꓟꓲ ꓟꓽ ꓒꓴ ꓟꓽ ꓙꓳ꓿ ꓖꓳ ꓡꓱ ꓠꓬꓲ ꓚꓲ ꓛꓬ ꓤ ꓠꓱ ꓤ ꓐꓴ ꓔꓯ ꓪꓴ-ꓢ ꓔꓯ ꓠꓲꓹ ꓠꓴ ꓗꓴꓸ ꓠꓹ ꓟ ꓢꓯꓼ ꓖꓶ ꓡꓯ꓿ ꓬꓲ ꓪꓽ ꓦꓲ ꓗꓪ ꓮ ꓕꓯˍ ꓟꓲ ꓢꓲ ꓡꓲ ꓟ ꓙꓳˍ ꓡꓳ꓿ ꓦꓲ ꓘꓴꓽ ꓠꓯꓸꓼ ꓗꓪ ꓫꓸ ꓥ ꓟꓲ ꓢ ꓥ ꓟꓲ ꓪꓴ-ꓢ ꓣꓱꓽ ꓛꓰ ꓠꓯꓸꓼ ꓗꓪ ꓗꓸ ꓛꓲ ꓛꓲ ꓡꓰ ꓔꓬ ꓡꓳ꓿ ꓢꓷꓸ ꓠꓲꓹ ꓮꓽ ꓘꓶꓸ ꓢꓷꓸˍ ꓟꓲ ꓮ ꓡꓲ ꓗꓪˍ ꓟꓲ ꓟꓽ ꓪꓽ ꓘꓳˍ ꓟ ꓟꓳꓽ ꓠꓬꓲˍ ꓡꓳ ꓟꓽ ꓥ ꓡ꓿ ꓠꓲꓹ ꓟ ꓠꓯꓸꓼ ꓗꓪ ꓪꓴ-ꓢ ꓟꓽ ꓔꓬ ꓟ ꓤ ꓠꓱ ꓤ ꓔꓯ ꓠꓬ ꓬꓲ ꓪꓽ ꓮ ꓐ ꓮ ꓟˍ ꓟꓲ ꓟꓽ ꓪꓽ ꓘꓳˍ꓿ ꓚꓳ ꓡꓳ ꓚꓳ ꓫꓵ ꓐꓴˍ ꓟꓲ ꓦ ꓡꓱ ꓟꓽ ꓐꓳ꓿ ꓠ ꓡꓳ ꓘꓳ ꓣꓴ ꓙꓽ ꓢꓲ ꓔꓯ ꓮꓽ ꓘꓶꓻ ꓫ ꓟꓳ ꓪ꓿ ꓮꓽ ꓙꓵ ꓢꓴ ꓧꓪ ꓧꓪ ꓔꓬ꓿